RVA ꓡꓲ ꓢꓴ ꓢꓯꓼ ꓔꓯ ꓠ ꓠꓹ ꓢꓯꓼ ꓖꓶ ꓔꓬ ꓟ ꓬꓲꓼ ꓤ ꓠꓬꓲ ꓤ ꓒꓴ ꓮꓽ ꓙꓵ ꓧꓪ ꓧꓪ ꓥ ꓡ꓿ ꓧꓪ ꓖꓳ ꓓꓱ ꓐꓱ ꓶ ꓝꓲ ꓖꓴ ꓙ ꓟ ꓚ ꓫꓵ ꓚ ꓙꓰ ꓚꓱ ꓧꓪ ꓖꓳ ꓓꓱ ꓔꓬ ꓢ ꓓꓴ ꓚꓱ ꓔꓯ ꓐꓯ ꓟꓴ ꓖꓽ ꓟ ꓬꓲ ꓙꓵꓻ ꓗꓪ ꓐꓰ ꓬꓲꓼ ꓤ ꓠꓬꓲ ꓤ ꓒꓴ ꓮꓽ ꓙꓵ ꓔꓯ ꓝꓮꓲ ꓘꓳ ꓣꓴ ꓩꓴ ꓡ ꓥꓳ꓿ ꓠꓬꓲ ꓠꓬꓲ ꓗꓪ ꓠꓬ ꓗꓷ ꓢ ꓠꓹ ꓐꓱ ꓶ ꓪꓽ ꓠꓬꓲ ꓟ ꓟꓲ ꓗꓴ ꓓꓲ ꓝꓲ ꓖꓴ ꓙ ꓟ ꓚꓱ ꓔꓯ ꓐꓯ ꓟ ꓖꓶ ꓩꓴ ꓡ ꓥꓳ꓿ ꓟꓯꓼ ꓖꓳ ꓢꓲ ꓔꓲ ꓐꓰ ꓐꓯ ꓟ ꓟꓲ ꓗꓴ ꓓꓲ ꓠꓬ ꓗꓷ ꓢ ꓠꓹ ꓓꓻ ꓡꓰ ꓝꓲ ꓐ ꓡ ꓟ ꓔꓯ ꓢꓷꓸ ꓟ ꓑꓶꓸ ꓓꓴ ꓟꓲ ꓗꓴ ꓢꓲ ꓕꓲ ꓢꓲ ꓡꓱ ꓬꓲ ꓗꓴ ꓙꓽ ꓟꓲ ꓟꓽ ꓙꓲ ꓞꓹ ꓝꓲ ꓮꓽ ꓙꓵ ꓔꓯ ꓜꓲ ꓖꓶ ꓢꓲ ꓗꓷ ꓢ ꓠꓹ ꓚꓳ ꓔꓬ ꓢꓴ ꓐꓴ ꓠꓯ ꓞꓲ ꓬꓲꓼ ꓔꓬ ꓟ ꓥ ꓡꓳ꓿ ꓚꓵ ꓚꓵ ꓠꓻ ꓓꓻ ꓡꓰ ꓢꓴ ꓐꓴ ꓟꓲ ꓮꓽ ꓟꓬꓹ ꓙꓳˍ ꓡꓳ ꓐꓰ ꓢꓲ ꓪꓽ ꓡꓳ꓿ ꓟꓲ ꓗꓴ ꓢꓲ ꓠꓬ ꓗꓷ ꓢ ꓠꓹ ꓐꓱ ꓶ ꓚꓵ ꓚꓵ ꓠꓯ ꓞꓲ ꓒꓬꓱꓼ ꓡ ꓐꓰ ꓟ ꓔꓯ ꓠꓯ ꓞꓲ ꓔꓯ ꓟꓳꓸ ꓢꓷꓸ ꓠꓲ ꓢꓷꓸ ꓢꓴ ꓐꓴ ꓡꓰ ꓧꓪ ꓟꓲ ꓠꓬꓲ ꓚꓬꓹ ꓠꓬꓲ ꓕꓯ ꓮꓽ ꓟꓶ ꓐꓯ ꓟꓴ ꓖꓶ ꓠꓹ ꓟ ꓚꓵ ꓖꓴ ꓐꓴ ꓔꓯ ꓢꓷꓸ ꓡꓰˍ ꓡꓳ ꓐꓰ ꓢꓷ ꓪꓽ ꓡꓳ꓿ ꓟꓲ ꓗꓴ ꓢꓲ ꓠꓬ ꓧꓪ ꓖꓳ ꓓꓱ ꓐꓱ ꓶ ꓝꓲ ꓖꓴ ꓙꓳˍ ꓟ ꓬꓲ ꓢꓶ ꓕꓲ ꓙꓰ ꓥ ꓢꓲ ꓠꓬꓲ ꓕꓱ ꓢꓲ ꓢꓶ ꓗꓪ ꓑꓱ-ꓣꓳ-ꓔꓲ꓾ ꓘꓹ-ꓐꓳ-ꓦꓬꓲ-ꓓꓣꓷ-ꓔ꓾ ꓩꓮꓲ-ꓐ ꓢꓯꓼ ꓐꓰ ꓬꓲꓻ ꓙꓬ ꓢꓯꓼ ꓮꓽ ꓟꓬꓹ ꓓꓵꓽˍ ꓡꓳ꓿ ꓝꓮꓲ ꓧꓪ ꓖꓳ ꓓꓱ ꓐꓱ ꓶ ꓣꓱꓽ ꓞꓹ ꓟ ꓢꓯꓼ ꓒꓬꓱꓼ ꓡ ꓝꓲˍ ꓟ ꓗꓯꓼ-ꓢꓲ-ꓬꓴ꓾ ꓮꓲ-ꓣꓳ ꓢꓯꓼ꓾ ꓟꓯꓼ-ꓠꓲ-ꓢꓲ-ꓬꓴ꓾ ꓒꓳ-ꓢꓴ-ꓣꓷ-ꓢ꓾ ꓒꓳ-ꓔꓯ-ꓢꓲ-ꓬꓴ꓾ ꓢꓳ-ꓓꓲ-ꓬꓴ꓾ ꓜꓲ꓾ ꓗꓳ-ꓑ ꓐꓰ ꓟꓯꓼ-ꓠꓲ-ꓢꓯꓼ ꓥ ꓟꓲ ꓮꓽ ꓟꓬꓹ ꓙꓳˍ ꓡꓳ꓿ ꓪꓲ-ꓔ-ꓟꓲ C꓾ ꓪꓲ-ꓔ-ꓟꓲ B6꓾ B12꓾ ꓪꓲ-ꓔ-ꓟꓲ A꓾ ꓔꓯ-ꓣ-ꓟꓲ꓾ ꓑꓮꓲ-ꓐꓳ-ꓩꓴ-ꓡꓰ-ꓪꓲ꓾ ꓠꓯ-ꓬ-ꓢꓲ꓾ ꓑꓯꓸ-ꓔꓳ-ꓔꓲ-ꓠꓲ ꓮꓸ-ꓢꓲ꓾ ꓩꓳ-ꓡꓲ꓾ ꓩꓳ-ꓡꓲ ꓮꓸ-ꓢꓲ꓾ ꓘꓰ-ꓣꓳ-ꓔꓲ ꓐꓰ ꓘꓵꓽ-ꓔꓳ-ꓢꓯꓸ-ꓔꓲ ꓐꓴ ꓥ ꓟꓲ ꓙꓳˍ ꓢꓰꓽ ꓡꓳ꓿ ꓟꓲ ꓗꓴ ꓢꓶ ꓝꓲ ꓖꓴ ꓙꓳˍ ꓟ ꓚꓱꓹ ꓐꓴ ꓠꓬ ꓠꓸ ꓑ ꓕꓲ ꓗꓷ ꓢ ꓠꓹ ꓔꓯ ꓖꓽ ꓓꓳ ꓐ ꓡ ꓟ ꓢꓯꓼ ꓙꓳˍ ꓡꓳ꓿ ꓟꓲ ꓗꓴ ꓢꓶ ꓗꓪ ꓙꓳˍ ꓟ ꓢꓯꓸ ꓔꓳꓸ ꓐꓴ ꓠꓬ ꓗꓷ ꓢ ꓔꓯ ꓖꓽ ꓓꓳ ꓐ ꓡ ꓟ ꓳꓺˍ ꓟ ꓔꓯ ꓟꓲ ꓬꓰ ꓡꓰ ꓝꓲ ꓐ ꓡ ꓟ ꓐꓰ ꓐꓯ-ꓔꓲ-ꓣꓲ-ꓬ ꓑꓶꓽ ꓓꓰ ꓐꓴ ꓔꓯ ꓫꓵꓻ ꓝꓲ ꓐ ꓡ ꓟ ꓢꓯꓼ ꓙꓳˍ ꓡꓳ꓿ ꓢꓯꓸ ꓔꓳꓸ ꓠꓬ ꓬꓲ ꓪꓴꓸ ꓓꓽ ꓟ ꓗꓷ ꓢ ꓢꓯꓸ ꓐꓴ ꓪꓴꓽ ꓡ ꓟ ꓔꓯ ꓗꓽ ꓕ ꓙ ꓐ ꓡ ꓡꓳ ꓐꓰ ꓠꓯꓸ ꓞꓲ ꓔꓯ ꓟꓳꓸ ꓢꓷꓸ ꓠꓲꓹ ꓞꓳ ꓢꓴ ꓐꓴ ꓡꓰ ꓐꓯ ꓔ ꓡꓳ꓿ ꓠꓸ ꓑ ꓠꓬꓲ ꓳꓺˍ ꓟ ꓔꓯ ꓑꓬꓼ ꓡꓰ ꓬꓯꓼ ꓡꓰ ꓝꓲˍ ꓟ ꓢꓯꓼ ꓙꓳˍ ꓟ ꓟꓲ ꓗꓴ ꓢꓶ ꓔꓯ ꓐꓶꓽ ꓓꓳ ꓖꓴ ꓟꓶ ꓲ ꓫꓸ ꓗꓴꓷꓼ ꓐꓴ ꓠꓬ ꓳꓺˍ ꓟ ꓔꓯ ꓓꓻ ꓡꓰ ꓝꓲˍ ꓟ ꓠꓯꓸ ꓞꓲ ꓕꓲ ꓫꓵꓽ ꓐꓯ ꓢꓲ ꓗꓳꓸ ꓡ ꓟ ꓮꓽ ꓟꓬꓹ ꓘꓳ ꓗꓪ ꓐꓰ ꓣꓱꓽ ꓩꓴ ꓡ ꓔꓬ ꓡꓳ ꓐꓰ ꓢꓲ ꓪꓽ ꓡꓳ꓿ ꓢꓷꓸ ꓠꓲꓹ ꓢꓷꓸ ꓢꓴ ꓐꓴ ꓡꓰ ꓧꓪ ꓟꓲ ꓠꓬꓲ ꓔ ꓟ ꓗꓪ ꓟꓲ ꓗꓴ ꓢꓶ ꓠꓬ ꓳꓺˍ ꓟ ꓔꓯ ꓓꓻ ꓡꓰ ꓝꓲ ꓐ ꓡ ꓡꓳ ꓐꓰ ꓢꓲ ꓪꓽ ꓡꓳ꓿ ꓠꓽ ꓐ ꓢ ꓠꓸ ꓤ ꓒꓬꓽ ꓤ ꓐꓴ ꓔꓯ ꓗꓽ ꓕ ꓐ ꓡ ꓟ ꓢꓯꓼ ꓡꓴꓽ ꓖꓶ ꓐ ꓡ ꓟ ꓟꓲ ꓗꓴ ꓢꓶ ꓗꓪ ꓟꓲ-ꓠꓷ-ꓣꓷ ꓢꓯꓼ꓾ ꓪꓲ-ꓔ-ꓟꓲ B꓾ ꓢꓯꓸ ꓔꓳꓸ ꓢꓯꓼ ꓐꓴ ꓮꓽ ꓟꓬꓹ ꓓꓵꓽˍ ꓟ ꓑꓶꓸ ꓓꓴ ꓠꓸ ꓤ ꓒꓬꓽ ꓤ ꓟꓽ ꓓꓵꓽ ꓡ ꓠꓹ ꓗꓽ ꓕ ꓐ ꓡ ꓟ ꓢꓯꓼ ꓮꓽ ꓟꓬꓹ ꓟꓳꓻ ꓓꓯ ꓡ ꓠꓹ ꓬꓲꓻ ꓙ ꓖꓶ ꓐ ꓡ ꓡꓳ꓿ ꓝꓮꓲ ꓠꓬ ꓢꓷꓸ ꓢꓶ ꓕꓱ ꓟ ꓗꓪ ꓮꓸ-ꓔꓲ-ꓮꓳ-ꓢꓲ-ꓓꓯ ꓢꓯꓼ ꓥ ꓟꓲ ꓮꓽ ꓟꓬꓹ ꓓꓵꓽˍ ꓡꓳ ꓐꓰ ꓢꓲ ꓪꓽˍ ꓡꓳ꓿ ꓠꓽ ꓑ ꓡꓲ ꓬꓲ ꓑ ꓐꓴ ꓔꓯ ꓟꓲ ꓡꓲ ꓢ ꓓꓻ ꓡꓲ ꓢ ꓝꓲˍ ꓟ ꓟꓲ ꓗꓴꓸ ꓢꓲꓽ ꓗꓪ ꓙꓳˍ ꓟ ꓐꓯ-ꓔꓲ-ꓣꓲ-ꓬ ꓐꓴ ꓔꓯ ꓢꓰꓼ ꓐ ꓡ ꓟ ꓢꓯꓼ ꓐꓰ ꓪꓴꓸ ꓟ ꓔꓯ ꓓꓻ ꓡꓰ ꓝꓲˍ ꓟ ꓢꓯꓼ ꓐꓴ ꓑꓶꓸ ꓓꓴ ꓬꓲ ꓑ ꓔꓯ ꓞꓽ ꓞꓽ ꓓꓻ ꓡꓰ ꓝꓲ ꓐ ꓡ ꓡꓳ꓿ ꓟꓲ ꓗꓴꓸ ꓢꓲꓽ ꓬꓲ ꓒꓬꓽ ꓐꓰ ꓬꓲ ꓜꓲ ꓗꓴꓹ ꓜꓲ ꓐꓴ ꓔꓯ ꓕꓲ ꓪꓽ ꓜꓶꓻ ꓗꓷ ꓢꓲ ꓓꓳꓻ ꓖꓶˍ ꓠꓬ ꓬꓲ ꓑ ꓓꓻ ꓡꓰ ꓢ ꓝꓲˍ ꓡꓳ꓿ ꓝꓮꓲ ꓟꓲ ꓗꓴꓸ ꓢꓲꓽ ꓜꓲ ꓬꓲ ꓚꓰ ꓠꓬ ꓤ ꓟꓶ ꓤ ꓐꓴ ꓐꓱ ꓶ ꓮꓽ ꓘꓶꓸ ꓙꓵꓻˍ ꓡꓳ ꓐꓰˍ ꓟꓲ ꓢꓲ ꓪꓽˍ ꓡꓳ꓿ ꓠꓽ ꓑ ꓥꓪ ꓠꓲꓹ ꓟ ꓔꓬ ꓢ ꓡꓰ ꓝꓲˍ ꓟ ꓐꓰ ꓢꓲ ꓛꓳ ꓠꓹ ꓔꓯ ꓗ ꓕꓸ ꓙ ꓖꓶ ꓐ ꓡ ꓟ ꓟꓲ ꓗꓴꓸ ꓢꓲꓽ ꓠꓬ ꓫꓵꓽ ꓙꓴꓽ ꓟꓽ ꓗꓳꓹ ꓡꓰ ꓠ ꓗ ꓕꓸ ꓙ ꓖꓶ ꓐ ꓡ ꓟ ꓫꓵꓽ ꓘꓴꓽ ꓗꓪ ꓟ ꓬꓲ ꓞꓶ ꓠꓲꓸ ꓡꓰ ꓝꓲ ꓐ ꓡ ꓟ ꓑꓶꓸ ꓓꓴ ꓡꓲ ꓒꓬꓸ ꓡ ꓟ ꓐꓰ ꓠꓲꓹ ꓟ ꓠ ꓒꓬꓱꓼ ꓡ ꓟ ꓚꓴ ꓔꓯ ꓠꓲꓸ ꓡꓰ ꓝꓲ ꓐ ꓡ ꓡꓳ꓿ ꓝꓮꓲ ꓠꓬ ꓧꓪꓽ ꓗꓴꓸ ꓓꓵ ꓫꓵꓽ ꓘꓴꓽ ꓗꓪ ꓟ ꓞꓹ ꓛꓲ ꓢꓯꓼ ꓔꓯ ꓥ ꓟꓲ ꓔꓲ ꓟꓳꓸ ꓗꓷ ꓡꓰ ꓝꓲ ꓐ ꓡ ꓟ ꓑꓶꓸ ꓓꓴ ꓢꓲ ꓛꓳ ꓠ ꓐꓴ ꓔꓯ ꓗ ꓕꓸ ꓙ ꓖꓶ ꓐ ꓡ ꓡꓳ ꓐꓰ ꓢꓲ ꓪꓽˍ ꓡꓳ꓿ ꓟꓲ ꓗꓴꓸ ꓢꓲꓽ ꓚꓲ ꓖꓴ ꓙꓳˍ ꓟ ꓠꓱꓸ ꓐꓯꓼ ꓚꓱꓹ ꓐꓴ ꓠꓬ ꓟꓲ ꓗꓴꓸ ꓢꓲꓽ ꓠꓬ ꓬꓲ ꓝꓲꓸ ꓳ ꓠꓹ ꓟ ꓟꓽ ꓒꓬꓱꓼ ꓡ ꓠꓹ ꓟ ꓪꓴꓽ ꓓꓲ ꓗꓪ ꓡꓳ ꓓꓰ ꓟꓽ ꓙꓳ ꓡ ꓠꓹ ꓟ ꓠꓲꓹ ꓟ ꓙ ꓠꓹ ꓟ ꓟꓽ ꓒꓬꓱꓼ ꓡ ꓠꓹ ꓟ ꓪꓳꓽ ꓔꓳ ꓢꓯꓼ ꓙꓳ ꓡ ꓠꓹ ꓟ ꓑ-ꓗꓲ-ꓢꓯ ꓠ ꓟꓽ ꓒꓬꓱꓼ ꓡ ꓠꓹ ꓟ ꓪꓴꓸ ꓟꓶ ꓟꓶˍ ꓟ ꓟꓽ ꓒꓬꓱꓼ ꓡ ꓠ ꓗ ꓙ ꓖꓶˍ ꓟ ꓡꓰ ꓟꓽ ꓞꓲ ꓖꓳ ꓓꓱ ꓞꓳꓹˍ ꓟ ꓞꓹ ꓟ ꓔꓯ ꓥ ꓟꓲ ꓬꓯꓼ ꓡꓰ ꓞꓰꓻ ꓡꓰ ꓝꓲˍ ꓟ ꓢꓯꓼ ꓙꓳˍ ꓡꓳ꓿ ꓤ ꓠꓱ ꓶꓻ ꓔꓬ ꓟ ꓤ ꓠꓱ ꓟꓸ ꓟ ꓐꓰ ꓤ ꓘꓶꓻ ꓗꓪ ꓟ ꓤ ꓠꓱ ꓐꓱ ꓶˍ ꓟꓲ ꓮꓽ ꓟꓬꓹ ꓙꓲ ꓖꓴ ꓙꓳˍ ꓡꓳ ꓐꓰ ꓢꓲ ꓪꓽˍ ꓡꓳ꓿ ꓮ ꓟꓶ ꓐꓯ ꓟꓴ ꓖꓶ ꓩꓴ ꓡ ꓗꓷ ꓟ ꓗꓲ ꓢ ꓠꓹ ꓐꓱ ꓶ ꓪꓽ ꓠꓬꓲˍ ꓟ ꓢꓶ ꓢꓶ ꓥ ꓟ ꓟꓲ ꓗꓴꓸ ꓢꓲꓽ ꓙꓲ ꓖꓴ ꓙꓳˍ ꓟ ꓚꓱꓹ ꓔꓯ ꓠꓬ ꓮ-ꓣꓳ-ꓙꓰ ꓟꓯ-ꓖꓷ-ꓢꓲ ꓗꓪ ꓓꓽ-ꓔ ꓘꓰ ꓟꓳꓸ ꓟꓳꓸ ꓡꓰ ꓐꓯ ꓟꓴ ꓖꓶ ꓩꓴ ꓡ ꓟ ꓗꓪ ꓐꓰ ꓮ ꓣꓲ ꓲ ꓡꓲ ꓢꓴ ꓢꓯꓼ ꓔꓯ ꓠꓽ ꓠꓹ ꓔꓬ ꓢꓴ ꓐꓴ ꓐꓱ ꓶ ꓕꓲ ꓚ ꓐꓯ ꓟ ꓖꓶ ꓩꓴ ꓡ ꓗꓷ ꓟ ꓥ ꓡꓳ꓿ ꓠꓽ ꓠꓹ ꓢꓯꓼ ꓖꓶ ꓔꓬ ꓢꓴ ꓮꓽ ꓙꓵ ꓔꓯ ꓗꓷ ꓫꓸ ꓟꓳ ꓪ꓿